ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓵꓽ ꓗꓪ ꓠꓬ ꓐꓳ ꓟꓳ ꓕꓲ ꓛꓱꓽ ꓔꓯ ꓢꓲ ꓟꓬꓲ ꓘꓹ ꓓꓳꓼ ꓒꓳꓹ ꓬꓰ ꓖꓹ ꓖꓽ ꓐꓯˍ ꓟ ꓘꓹ ꓗꓪ ꓔꓬ ꓟ ꓟꓲ ꓔꓳ ꓐꓳ ꓟꓬꓲ ꓐꓯ ꓢꓴ ꓟ ꓡꓰ ꓠ ꓠꓬꓲˍ ꓟ ꓔꓯ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓢꓲꓽ ꓫꓬ ꓟ ꓢ ꓣꓳ ꓕꓲ ꓗꓳꓹ ꓓꓵ ꓙꓱꓽ ꓓꓯ ꓟꓳꓸ ꓬꓲ ꓡꓰ ꓠ ꓠꓬꓲ ꓔ ꓟ ꓙꓳˍ ꓡꓳ꓿ ꓢꓲꓽ ꓫꓬ ꓟ ꓢ ꓣꓳ ꓕꓲ ꓗꓳꓹ ꓓꓵ ꓐꓯˍ ꓟ ꓠꓬ ꓮ ꓡꓲ ꓪꓴꓸ ꓠꓬꓲ ꓠꓲ ꓕꓱ ꓡꓰ ꓢ ꓣꓳ ꓕꓲ ꓗꓳꓹ ꓓꓵ ꓐꓰ ꓟꓬꓱ ꓖꓶ ꓔ ꓟ ꓥ ꓐꓰ ꓕꓱ ꓡꓱ ꓐꓯˍ ꓡꓳ꓿ ꓢ ꓣꓳ ꓕꓲ ꓗꓳꓹ ꓓꓵ ꓐꓯˍ ꓟ ꓠꓬ ꓙꓲ-ꓢꓴ ꓢꓲ ꓤ ꓐꓴ ꓙꓲ ꓔꓬ ꓟ ꓙꓵꓻ ꓠꓲꓹ ꓓꓽ ꓟ ꓥ ꓡꓳ꓿ ꓖꓳ ꓟ ꓠꓬ ꓮ ꓡꓲꓳ ꓫꓵꓽ ꓥ ꓐꓯˍ ꓠꓬ ꓪꓴ-ꓢ ꓠꓬ ꓕꓲ ꓟ ꓥ ꓢꓲ ꓢ ꓣꓳ ꓢꓲ ꓕꓲ ꓗꓳꓹ ꓓꓵ ꓥ ꓟ ꓔꓯ ꓐꓯ ꓠꓲꓹ ꓫꓵˍ ꓟ ꓥ ꓡꓳ꓿ ꓢ ꓣꓳ ꓟ ꓢꓲ ꓕꓲ ꓟ ꓥ ꓟ ꓔꓯ ꓐꓯ ꓠꓲꓹ ꓫꓵˍ ꓟ ꓥ ꓪ꓿ ꓮ ꓡꓲ ꓔ ꓠꓲ ꓢ ꓣꓳ ꓟ ꓢꓲ ꓕꓲ ꓟ ꓗꓷ ꓡꓰˍ ꓥ꓿ ꓕꓱ ꓟ ꓠꓬ ꓚꓲ ꓘꓶꓽ ꓓꓽ ꓟ ꓣꓳ ꓟꓲ ꓠꓯ ꓞꓳ ꓤ ꓙꓽ ꓜꓲꓼ ꓠꓲꓹ ꓢꓷꓸ ꓠꓲꓹ ꓡꓰ ꓢꓷꓸ ꓫꓸ ꓔ ꓟ ꓕꓲ ꓫꓵꓽ ꓥ ꓡꓳ꓿ ꓖꓳ ꓡꓱ ꓢꓲ ꓠꓬꓲ ꓢ ꓣꓳ ꓕꓲ ꓗꓳꓹ ꓓꓵ ꓚꓱꓹ ꓔꓯ ꓟꓳꓸ ꓞꓳ ꓤ ꓮꓽ ꓟꓬꓹ ꓠꓬ ꓬꓲ ꓟꓸ ꓟꓲ ꓒꓶꓻ ꓟꓸ ꓖꓶ ꓠꓹ ꓟ ꓢꓯꓼ ꓕꓵꓼ ꓡꓳꓹ ꓪ꓿ ꓕꓲ ꓐꓱ ꓐꓯˍ ꓟ ꓠꓬ ꓢ ꓗꓴꓸ ꓙꓳˍ ꓟ ꓶꓻ ꓤ ꓕꓲ ꓫꓵꓽ ꓔꓯ ꓟꓸ ꓢꓲ ꓢ ꓗꓴꓸ ꓙꓳˍ ꓥ ꓟꓲ ꓕꓲ ꓟ ꓥ ꓐꓰ ꓕꓱ ꓡꓰ ꓒꓳꓹ ꓟꓸ ꓖꓶ ꓫꓬꓼ ꓟꓲ ꓙꓳˍ ꓥ꓿ ꓕꓲ ꓐꓱ ꓠꓬ ꓢꓲꓹ ꓜꓲ ꓔꓯ ꓛꓳꓽ ꓢꓲ ꓠꓲ ꓢꓲꓹ ꓜꓲ ꓠꓬ ꓬꓲ ꓫꓵꓸ ꓗꓪ ꓐꓰ ꓣꓳ ꓡ ꓬꓲ ꓜꓲ ꓒꓬꓱꓼ ꓡ ꓖꓳ ꓟ ꓡꓰ ꓟꓽ ꓞꓲ ꓢꓯꓸ ꓔꓬ ꓟ ꓒꓬꓱꓼ ꓡ ꓠꓹ ꓟ ꓠꓬ ꓬꓲ ꓘꓴꓽ ꓗꓪ ꓬꓲꓻ ꓙꓬ ꓙꓳ ꓕꓱ ꓟ ꓡꓰ ꓐꓰ ꓥ ꓡꓳ꓿ ꓕꓱ ꓟ ꓮꓽ ꓙꓵ ꓔꓯ ꓢꓲ ꓕꓲ ꓜꓲ ꓐꓯˍ ꓟ ꓡꓰ ꓐꓰ ꓕꓲ ꓡꓰ ꓬꓲ ꓫꓵꓸ ꓗꓪ ꓚꓳ ꓣꓳ ꓡ ꓢꓲ ꓬꓲ ꓜꓲ ꓓꓽ ꓟ ꓗꓷ ꓡꓰ ꓬꓲ ꓛꓰꓽ ꓙꓳ ꓡ ꓬꓲ ꓘꓴꓽ ꓗꓪ ꓬꓲꓻ ꓙꓬ ꓙꓳ ꓕꓱ ꓡꓰ ꓔ ꓥ ꓟꓲ ꓮꓽ ꓙꓵ ꓔꓯ ꓕꓲ ꓟ ꓐꓯˍ ꓟ ꓡꓰ ꓐꓰ ꓕꓲ ꓡꓰ ꓕꓲ ꓜꓲ ꓐꓯˍ ꓟ ꓡꓰ ꓐꓰ ꓕꓲ ꓡꓰ ꓪꓴ-ꓢ ꓥ ꓟꓲ ꓖꓳ ꓟ ꓡꓰ ꓐꓰ ꓕꓲ ꓡꓰ ꓥ ꓡꓳ꓿ ꓪꓴ-ꓢ ꓥ ꓟꓲ ꓬꓲ ꓧꓪꓽ ꓗꓳ ꓓꓱ ꓔꓯ ꓒꓯꓽ ꓟꓽ ꓙꓲˍ ꓟ ꓡꓰ ꓐꓰ ꓕꓲ ꓡꓰ ꓢ ꓣꓳ ꓕꓲ ꓗꓳꓹ ꓓꓱ ꓕꓱ ꓡꓰ ꓐꓯˍ ꓟ ꓥ ꓡꓳ꓿ ꓢꓲ ꓒꓽ ꓬꓰ-ꓢꓴ ꓟꓴꓽ ꓗꓪ ꓗꓪ ꓓꓯ ꓙꓲ ꓗꓷ ꓠꓬꓲ ꓢꓲ ꓗꓪ ꓙꓲ-ꓢꓴ ꓢꓲ ꓤ ꓐꓴ ꓠꓬ ꓬꓲ-ꓢꓷ-ꓡꓰ-ꓡ ꓞꓳ ꓐꓴ ꓙꓲ ꓔꓬ ꓟ ꓬꓴ-ꓓ ꓙꓲ ꓠꓲꓹ ꓠꓯꓸꓼ ꓗꓪ ꓬꓴ-ꓓ ꓙꓲ ꓠꓲꓹ ꓐꓰ ꓕꓲ ꓪꓽ ꓪꓽ ꓘꓴˍ ꓟ ꓙꓰ-ꓣꓴ-ꓢ-ꓡꓱ ꓪꓽ ꓘꓴ ꓦꓲ ꓗꓪ ꓪꓽ ꓘꓴˍ ꓟ ꓕꓱ ꓡꓰ ꓬꓰ ꓐꓷ꓿ ꓖꓳ ꓕꓯ ꓬꓲ ꓪꓽ ꓙꓲ ꓔꓬ ꓟ ꓠꓬ ꓮ ꓡꓲ ꓙꓲ ꓔꓬ ꓥ ꓐꓯˍ ꓠꓬ ꓐꓹ ꓐ ꓪꓴ-ꓢ ꓠꓬ ꓚꓰꓼ ꓢꓴ ꓢꓲ ꓒꓽ ꓬꓰ-ꓢꓴ ꓙꓲ-ꓢꓴ ꓠꓬ ꓢꓲ ꓒꓽ ꓢꓲꓽ ꓫꓬ ꓟ ꓦ ꓠꓬ ꓠꓲꓹ ꓗꓳꓹ ꓟꓲ ꓗꓳꓹ ꓖꓶ ꓢꓴ ꓢꓯꓼ ꓖꓶ ꓢꓴ ꓢꓷꓸ ꓠꓲꓹ ꓖꓶ ꓢꓴ ꓐꓰ ꓕꓱ ꓡꓱ ꓙꓲ ꓡꓳꓹ ꓬꓳ ꓫꓬꓼ ꓐꓷ꓿ ꓬꓲ ꓪꓽ ꓠꓯꓸꓼ ꓗꓪ ꓢ ꓣꓳ ꓕꓲ ꓗꓳꓹ ꓓꓱ ꓐꓯˍ ꓟ ꓙꓲ ꓣꓳ ꓫꓵꓽ ꓟꓽ ꓙꓳ ꓐꓷ꓿ ꓓꓵꓽ ꓙꓽ ꓥ ꓟꓲ ꓟꓽ ꓓꓵꓽ ꓙꓽ ꓠꓬꓲ ꓐꓷ꓿ ꓢꓲ ꓫꓬ ꓕꓳ ꓶ ꓗꓪ ꓥ ꓟꓲ ꓢ ꓣꓳ ꓕꓲ ꓗꓳꓹ ꓓꓱ ꓐꓯˍ ꓟ ꓗꓽ ꓕꓱ ꓡꓱ ꓐꓯ ꓔ ꓟ ꓠꓬ ꓟꓽ ꓙꓳ ꓐꓷ꓿ ꓟ-ꓕꓲ ꓕꓳ ꓶ 28 ꓕꓱ 19 ꓝꓲꓸ ꓗꓪ ꓠꓴ ꓪꓽ ꓙꓲ ꓢꓲ ꓞꓳ ꓫꓵꓽ ꓥ ꓔ ꓑꓳꓸ ꓔꓯ ꓔꓯ ꓢꓲ ꓜꓽ ꓬꓲ ꓝꓲ ꓢꓲ ꓐꓹ ꓐ ꓮꓸ ꓐꓲ ꓢꓲꓽ ꓫꓬ ꓟ ꓦ ꓟꓬꓱ ꓗꓪ ꓐꓰ ꓬꓲ ꓪꓽ ꓔꓯ ꓖꓳ ꓓꓱ ꓔꓲꓹ ꓖꓶ ꓐꓰ ꓕꓱ ꓡꓱ ꓐꓯ ꓔ ꓡꓳ꓿ ꓕꓱ ꓕꓲ ꓘꓳꓸ ꓗꓪ ꓢ ꓣꓳ ꓚꓱꓹ ꓔꓯ ꓣꓳ ꓡꓳꓸ ꓟꓳꓻ ꓪ ꓓꓻ ꓥ ꓟꓲ ꓢ ꓣꓳ ꓠꓬ ꓕꓲ ꓟ ꓥ ꓐꓰ ꓐꓯ ꓔ ꓟ ꓟꓽ ꓙꓳ ꓐꓷ꓿ ꓖꓳ ꓟ ꓡꓰ ꓐꓰ ꓕꓲ ꓡꓰ ꓢꓲ ꓓꓴ ꓐꓴ ꓢꓲ ꓒꓽ ꓬꓰ-ꓢꓴ ꓗꓲꓸ ꓠꓬꓲꓸ ꓢꓲ ꓗꓪ ꓛꓳ ꓢꓴ ꓠꓱꓸ ꓐꓯꓼ ꓥ ꓟꓲ ꓢ ꓣꓳ ꓕꓲ ꓖꓳ ꓓꓱ ꓐꓯ ꓟ ꓐꓯ ꓦꓲ ꓟ ꓟꓽ ꓙꓳ ꓐꓷ꓿ 2 ꓘꓳ ꓡꓳ ꓕꓴ 13 ꓕꓱ 14 ꓝꓲ꓾ 1 ꓘꓳ ꓡꓳ ꓕꓴ 12 ꓕꓱ 4 ꓝꓲ ꓗꓪ ꓐꓰ 5 ꓝꓲ꓾ ꓬꓲ-ꓩꓴ-ꓢꓳ 4 ꓕꓱ 4 ꓝꓲ ꓗꓪ ꓐꓰ 6 ꓝꓲ꓾ 1 ꓒꓲ-ꓕꓱ 1 ꓕꓱ 2 ꓝꓲ꓾ ꓟꓳꓸ ꓖꓶ ꓓꓴ ꓕꓳ ꓶ 1 ꓕꓱ 4 ꓝꓲ ꓗꓪ ꓐꓰ 5 ꓝꓲ ꓗꓪ ꓐꓹ ꓐ ꓮꓸ ꓐꓲ ꓢꓲꓽ ꓫꓬ ꓟ ꓦ ꓐꓯ ꓟ ꓕꓱ ꓟ ꓚꓱꓹ ꓔꓯ ꓣꓳ ꓡꓳꓸ ꓟꓳꓻ ꓪ ꓓꓽ ꓡꓳ꓿ ꓖꓳ ꓡꓱ ꓥ ꓟꓲ ꓢ ꓣꓳ ꓠꓬ ꓕꓲ ꓟ ꓥ ꓡꓳ ꓐꓯ ꓔ ꓟ ꓟꓽ ꓙꓳ ꓐꓷ꓿ ꓐꓯ ꓡꓳꓸ ꓬꓰ ꓟ ꓡꓰ ꓐꓰ ꓕꓲ ꓡꓰ ꓬꓲ ꓪꓽ ꓠꓬ ꓙꓲ-ꓢꓴ ꓢꓲ ꓒꓽ ꓠꓬ ꓐꓹ ꓐ꓾ ꓬꓰ-ꓢꓴ ꓙꓲ-ꓢꓴ ꓠꓬ ꓢꓲ ꓒꓽ꓾ ꓢꓲꓽ ꓫꓬ ꓟ ꓦ ꓠꓬ ꓠꓲꓹ ꓗꓳꓹ ꓟꓬ ꓗꓳꓸ ꓖꓶ ꓢꓴ ꓕꓱ ꓡꓱ ꓓꓰꓽ ꓢꓷꓸ ꓙꓲ ꓡ ꓢꓲ ꓠꓬꓲ ꓮ ꓤ ꓮ ꓤ ꓠꓬ ꓕꓱ ꓟ ꓚꓱꓹ ꓔꓯ ꓟꓳꓸ ꓓꓵꓽ ꓙꓽ ꓡ ꓟ ꓙꓳˍ ꓡꓳ꓿ ꓮ ꓡꓲ ꓓꓵꓽ ꓙꓽ ꓡ ꓥ ꓐꓯ ꓠꓬ ꓢ ꓣꓳ ꓗꓷ ꓡꓰ ꓪ꓾ ꓪꓴ-ꓢ ꓠꓬ ꓕꓲ ꓟ ꓥ ꓐꓯ ꓪ꓾ ꓟꓬꓱ ꓠꓽ ꓠꓲ ꓢ ꓟ ꓙꓳ ꓔꓬ ꓕꓽ ꓠꓽ ꓠꓲ ꓟꓽ ꓜꓳꓽ ꓓꓳ ꓕꓱ ꓡꓱ ꓓꓵꓽ ꓙꓽ ꓡ ꓟ ꓙꓳ ꓐꓷ꓿ ꓖꓳ ꓡꓱ ꓢꓲ ꓠꓬꓲ 100 ꓘꓳꓼ ꓖꓽ ꓡꓯꓼ ꓖꓽ ꓛꓲ ꓗꓪ ꓠꓬ ꓣꓳ-ꓟ ꓡꓳ ꓒꓱ ꓗꓪ ꓟ ꓗꓷ-ꓡꓯ-ꓟꓯ ꓐꓯ ꓢꓴ ꓟ ꓡꓰ ꓮ ꓡꓲ ꓐꓯ ꓔ ꓥ ꓐꓯ꓾ ꓪꓴ-ꓢ ꓕꓲ ꓟ꓾ ꓙꓲ-ꓢꓴ ꓕꓲ ꓟ꓾ ꓢꓲꓽ ꓫꓬ ꓟ ꓦ ꓕꓲ ꓣꓳ ꓣꓳ ꓐꓰ ꓕꓲ ꓪꓺꓼ ꓔꓬ ꓢꓲ ꓢꓲ ꓒꓽ ꓬꓰ-ꓢꓴ ꓠꓯꓸꓼ ꓗꓪ ꓣꓳ ꓔꓯ ꓘꓴ ꓔ ꓟ ꓥ ꓡꓳ ꓐꓰ ꓕꓱ ꓡꓱ ꓐꓳ ꓔ ꓐꓷ꓿ ꓕꓱ ꓕꓲ ꓘꓴꓸ ꓗꓪ ꓢꓲ ꓒꓽ ꓬꓰ-ꓢꓴ ꓟꓬꓱ ꓗꓪ ꓐꓰ ꓐꓯ ꓟ ꓬꓲ ꓟꓸ ꓟꓲ ꓙꓳˍ ꓟ ꓔꓯ ꓕꓱ ꓡꓱ ꓐꓯ ꓔ ꓟ ꓔꓯ ꓡꓳꓸ ꓟꓳꓻ ꓪ ꓓꓽ ꓡꓳ꓿ ꓖꓳ ꓟ ꓡꓰ ꓐꓰ ꓕꓲ ꓡꓰ 100 ꓘꓳꓼ ꓙ ꓡꓰ ꓕꓯ ꓮꓸ-ꓓꓲ-ꓬꓳ ꓡꓳ ꓒꓱ ꓗꓪ ꓟ ꓲ-ꓠꓬ-ꓢꓲ-ꓬꓴ ꓡꓰ ꓮ ꓡꓲ ꓐꓯ ꓔ ꓥ ꓐꓯ ꓠꓬ ꓢꓲ ꓒꓽ ꓬꓰ-ꓢꓴ ꓙꓲ-ꓢꓴ ꓐꓹ ꓐ ꓪꓴ-ꓢ ꓐꓰ ꓢꓲꓽ ꓫꓬ ꓟ ꓦ ꓐꓯ ꓘꓶꓽ ꓔꓯ ꓠ ꓠꓹ ꓠꓬꓲ ꓔ ꓥ ꓐꓰ 110 ꓘꓳꓼ ꓛꓲ ꓕꓯ ꓕꓱ ꓡꓱ ꓐꓯ ꓡꓳꓹ ꓬꓰ ꓟ ꓥ ꓐꓷ꓿ ꓖꓳ ꓟ ꓡꓰ ꓐꓰ ꓕꓲ ꓡꓰ ꓢꓲꓽ ꓫꓬ ꓟ ꓙ-ꓢꓲ-ꓔꓲ ꓥ ꓟꓲ AD 100 ꓘꓳꓼ ꓐꓰ 165 ꓘꓳꓼ ꓠꓬꓲ ꓗꓴꓸ ꓚ ꓗꓪ ꓬꓲ ꓡꓰ ꓐꓳ ꓔ ꓟ ꓮꓸ ꓫꓬ ꓟꓲ ꓬꓲꓻ ꓐ ꓡ ꓢꓴ ꓐꓹ ꓐ ꓚꓱꓹ ꓙ ꓟ ꓬꓰ-ꓢꓴ ꓙꓲ-ꓢꓴ ꓢꓲꓽ ꓫꓬ ꓟ ꓦ ꓟꓬꓱ ꓗꓪ ꓐꓰ ꓐꓰ ꓕꓱ ꓡꓱ ꓐꓳ ꓔ ꓟ ꓙꓳˍ ꓐꓷ꓿ ꓖꓳ ꓟ ꓡꓰ ꓐꓰ ꓕꓲ ꓡꓰ ꓮꓸ-ꓓꓲ-ꓣꓳ ꓗꓪ ꓟ ꓕꓲ-ꓳ-ꓒꓲ-ꓡꓳ-ꓢꓲ ꓡꓰ ꓐꓳ ꓔ ꓟ ꓠꓬ ꓮ ꓡꓲ ꓐꓳ ꓔ ꓥ ꓐꓯ ꓠꓬ ꓐꓯ ꓘꓶꓽˍ ꓐꓰ ꓙꓽ ꓜꓲꓼ ꓠꓲꓹ ꓢꓷꓸ ꓠꓲꓹ ꓐꓰ ꓪꓴ-ꓢ ꓠꓬ ꓕꓲ ꓟ ꓥ ꓪ ꓡꓰ ꓐꓰ ꓕꓱ ꓡꓱ ꓐꓳ ꓔ ꓟ ꓙꓳ ꓐꓷ꓿ ꓖꓳ ꓟ ꓡꓰ ꓐꓰ ꓕꓲ ꓡꓰ ꓗꓶꓸ ꓕꓲ ꓕꓲ ꓞꓲꓼ ꓗꓪ ꓟ ꓘꓴ ꓢꓳ ꓬꓲ ꓓꓵ ꓣꓱꓽ ꓢꓴ ꓥ ꓟ ꓔꓯ ꓔꓴ ꓡꓲ ꓬꓰ ꓡꓯꓼ ꓐꓳ ꓔ ꓟ ꓠꓯꓸꓼ ꓗꓪ ꓥ ꓟꓲ ꓐꓹ ꓐ ꓤ ꓔꓲ ꓢꓲꓽ ꓫꓬ ꓟ ꓦ ꓐꓲ ꓕꓱ ꓡꓰ ꓜꓱꓽ ꓔ ꓟ ꓙꓳ ꓐꓷ꓿ ꓖꓳ ꓟ ꓡꓰ ꓐꓰ ꓕꓲ ꓡꓰ ꓢꓲꓽ ꓫꓬ ꓟ ꓙ-ꓢꓲ-ꓔꓲ꓾ ꓮ-ꓡꓯ-ꓜ-ꓓꓲ-ꓬ ꓡꓳ ꓒꓱ ꓗꓪ ꓟ ꓗꓷ-ꓡꓯ-ꓟꓯ꓾ ꓢꓲꓽ ꓫꓬ ꓟ ꓐ-ꓢꓲ꓾ ꓮ-ꓡꓯ-ꓜ-ꓓꓲ-ꓬ ꓗꓪ ꓚꓳ ꓠꓲ ꓮꓳ-ꓣꓲ-ꓙꓲ ꓐꓴ ꓥ ꓟꓲ AD 185 ꓘꓳꓼ ꓗꓪ ꓐꓰ 253 ꓘꓳꓼ ꓗꓪ ꓛꓲ ꓢ-ꓣꓳ ꓕꓲ ꓗꓳꓹ ꓓꓵ ꓐꓯˍ ꓟ ꓬꓲ ꓟꓸ ꓟꓲ ꓙꓳˍ ꓟ ꓔꓯ ꓜꓱꓽ ꓡꓳꓹ ꓬꓰ ꓟ ꓔꓯ ꓡꓳꓸ ꓟꓳꓻ ꓪ ꓓꓽ ꓡꓳ꓿ ꓟꓽ ꓓ ꓠꓬ ꓘꓴ ꓞꓳ ꓠꓯꓸꓼ ꓗꓪ ꓟꓽ ꓪꓽ ꓡꓲꓽ ꓧꓳ ꓟꓽ ꓫꓱꓹ ꓡꓲꓽ ꓧꓳ ꓡ ꓟ ꓠꓬ ꓮꓸ ꓫꓵ ꓥ ꓐꓯ ꓢꓯꓼ-ꓐꓯ-ꓡꓲ-ꓳ ꓐꓯ ꓢꓴ ꓟ ꓐꓰ ꓮ-ꓣꓲ-ꓳ ꓐꓯ ꓢꓴ ꓠꓬꓲꓽ ꓣꓳ ꓟ ꓕꓱ ꓕꓲ ꓠꓬꓲꓽ ꓣꓳ ꓠꓬ ꓔꓲ ꓒ ꓥ ꓡꓳ꓿ ꓕꓱ ꓕꓲ ꓠꓬꓲꓽ ꓣꓳ ꓐꓯˍ ꓟ ꓠꓬ ꓢ-ꓣꓳ ꓕꓲ ꓗꓳꓹ ꓓꓵ ꓐꓯˍ ꓟ ꓬꓲ ꓟꓸ ꓟꓲ ꓟꓽ ꓙꓳˍ ꓟ ꓐꓯ ꓔꓴ ꓡ ꓟ ꓗꓪ ꓚꓳ ꓠꓲ ꓘꓴ ꓞꓳ ꓠꓯꓸꓼ ꓗꓪ ꓢꓲ ꓛꓲ ꓓꓽ ꓟ ꓕꓱ ꓡꓰ ꓓꓳ ꓡ ꓟ ꓥ ꓐꓷ꓿ ꓛꓲ ꓡ ꓟ ꓕꓲ ꓫꓵꓽ ꓠꓽ ꓗꓪ ꓝꓸ ꓢꓷꓸ ꓐꓯ ꓟꓸ ꓖꓶ ꓓꓴ ꓥꓳ꓿ ꓠ ꓠꓹ ꓓꓴ ꓬꓰ ꓡꓯ꓿